ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓠꓽ ꓢ ꓠꓬꓲ ꓠꓬ Ash Wednesday ꓐꓯˍ ꓟ ꓥꓶ ꓛꓲ ꓗꓪ ꓥ ꓠꓬ ꓠ ꓗꓹ ꓗꓪ ꓥ ꓠꓬ ꓟꓬ ꓗꓷ ꓛꓲ ꓗꓪ ꓘꓶꓻ ꓦ ꓒꓴ ꓡꓰ ꓟꓲ ꓖꓶˍ ꓟ ꓦꓬꓼ ꓠꓬꓲ ꓥ ꓡꓳ꓿ ꓕꓱ ꓟ ꓔꓯ ꓑꓶꓽ ꓓꓵꓽ ꓕꓲ ꓛꓱꓽ ꓗꓪ ꓟ ꓙꓲ-ꓢꓴ ꓢꓲ ꓤ ꓐꓴ ꓓ-ꓪꓴ ꓬꓰ ꓔꓴ ꓡ ꓟ ꓥ ꓡꓳ꓿ ꓟꓬꓽ ꓠꓬꓲ ꓐꓴ ꓠꓬꓲ ꓗ-ꓕꓳ-ꓡꓲ ꓘꓳ ꓶ ꓞꓳ ꓠꓯꓸꓼ ꓗꓪ ꓓ-ꓪꓴ ꓔꓴ ꓡ ꓟ ꓥ ꓢꓲ ꓠꓬꓲꓸ ꓠꓬꓲ ꓕꓱ ꓟ ꓔꓯ ꓛꓳ ꓔꓬ ꓟ ꓠꓬ ꓡꓴ-ꓓ-ꓣꓯ ꓘꓳ ꓜꓲ ꓞꓳ꓾ ꓟ-ꓣ-ꓪꓲ-ꓬ ꓘꓳ ꓜꓲ ꓞꓳ꓾ ꓲ-ꓡꓲ-ꓗꓷ ꓘꓳ ꓜꓲ ꓞꓳ꓾ ꓟꓲ-ꓔꓳ-ꓓꓲ ꓘꓳ ꓜꓲ ꓞꓳ꓾ ꓠ-ꓤ-ꓣꓷ ꓘꓳ ꓜꓲ ꓞꓳ꓾ ꓣꓲ-ꓩꓳ-ꓟ ꓕ-ꓣ-ꓓꓲ-ꓫꓲ ꓘꓳ ꓜꓲ ꓞꓳ ꓠꓯꓸꓼ ꓗꓪ ꓟ ꓗꓳ-ꓖꓷ-ꓖꓷ-ꓫꓲ-ꓠ-ꓡꓲ꓾ ꓗꓳ-ꓔꓲ-ꓠꓯ-ꓔ ꓣꓲ-ꓩꓳ-ꓟ ꓐꓰ ꓑꓱ-ꓢ-ꓐꓯ-ꓔꓷ-ꓣꓲ-ꓬ ꓘꓳ ꓜꓲ ꓞꓳ ꓐꓴ ꓥ ꓟꓲ ꓕꓱ ꓟ ꓔꓯ ꓛꓳ ꓔꓬ ꓡꓳ ꓐꓰ ꓕꓱ ꓡꓱ ꓐꓳ ꓔ ꓡꓳ꓿ ꓵ ꓣꓳ ꓟꓬꓽ ꓟ ꓘꓳ ꓜꓲ ꓞꓳ ꓐꓴ ꓥ ꓡꓳ꓿ ꓕꓱ ꓟ ꓔꓯ ꓟꓬꓱ ꓮꓽ ꓟꓬꓹ ꓫꓵꓽ ꓕꓱ ꓡꓱ ꓖꓶ ꓔ ꓟ ꓙꓳ ꓐꓷ ꓦꓳ-ꓡꓲ ꓗꓪ-ꓐ-ꓠ꓾ Divine Service Fasting and Abstinence ꓕꓱ ꓡꓱ ꓟꓬꓱ ꓖꓶ ꓔ ꓟ ꓥ ꓟꓲ ꓙꓳ ꓐꓷ꓿ ꓕꓱ ꓟ ꓠꓬ Shrove Tuesday ꓐꓯˍ ꓟ ꓕꓱ ꓡꓱ ꓟꓬꓱ ꓗꓪ ꓐꓰ ꓓ-ꓪꓴ ꓔꓴ ꓡ ꓟ ꓥ ꓐꓷ꓿ ꓕꓱ ꓟ ꓠꓬ ꓪꓴ-ꓢ ꓠꓯꓸꓼ ꓗꓪ ꓝꓴꓲ ꓬꓲꓹ ꓖꓶ ꓡ ꓠꓹ ꓟ ꓓꓰꓽˍ ꓟ ꓚꓲ ꓛꓬ ꓔꓱꓹ ꓚꓲ ꓛꓬ ꓪꓴ-ꓢ ꓠꓯꓸꓼ ꓗꓪ ꓠꓲꓹ ꓟ ꓒꓳꓹ ꓡꓰ ꓡ ꓟ ꓝꓴꓲ ꓔꓯ ꓬꓲꓹ ꓔ ꓟ ꓢꓲꓽ ꓫꓬ ꓡꓰ ꓝꓲˍ ꓟ ꓚꓱꓹ ꓕꓱ ꓗꓪ ꓐꓰ ꓓ-ꓪꓴ ꓔꓴ ꓡ ꓟ ꓥ ꓐꓷ꓿ ꓕꓱ ꓟ ꓓ-ꓪꓴ ꓬꓲ ꓪꓴꓸ ꓔꓴ ꓡ ꓟ ꓠꓬ ꓠꓯꓽ ꓢꓯꓸ ꓡꓳ ꓒꓱ ꓗꓪ ꓖꓪꓽ ꓙꓱ ꓜꓲꓼ ꓓꓴ ꓓꓽ ꓟ AD 325 ꓘꓳꓼ ꓕꓯ ꓬꓲꓻ ꓗꓪ ꓚꓳꓸ ꓠꓲ ꓖꓳ ꓗꓪ ꓚꓳꓸ ꓠꓲ ꓬꓲ ꓪꓴꓸ ꓔꓴ ꓡ ꓟ ꓥ ꓐꓷ ꓥ꓿ ꓕꓱ ꓟ ꓠꓬ ꓬꓲ-ꓢꓷ-ꓡꓰ-ꓡ ꓞꓳ ꓐꓴ ꓛꓳ ꓚꓱꓹ ꓗꓪ ꓐꓰ ꓫꓱꓸ ꓡ ꓟ ꓕꓲ ꓟ ꓥ ꓡꓳ꓿ ꓬꓲ-ꓢꓷ-ꓡꓰ-ꓡ ꓞꓳ ꓐꓴ ꓠꓬ ꓚꓲ ꓛꓬ ꓠꓲꓹ ꓟ ꓒꓳꓹ ꓡꓰˍ ꓟ ꓠꓲꓹ ꓟ ꓡꓶꓸ ꓓ ꓟ ꓔꓯ ꓢꓷꓸ ꓡꓰ ꓠꓹ ꓟ ꓐꓰ ꓕꓱ ꓡꓱ ꓬꓰˍ ꓟ ꓙꓳˍ ꓡꓳ꓿ ꓘꓳ ꓦ ꓠꓯꓸꓼ ꓗꓪ ꓔꓬ ꓢꓲ ꓪꓽ ꓘꓴˍ ꓟ ꓕꓱ ꓡꓱ ꓬꓰˍ ꓟ ꓙꓳˍ ꓡꓳ꓿ ꓕꓱ ꓟ ꓠꓬ ꓠꓲꓹ ꓟ ꓒꓳꓹ ꓡꓰˍ ꓟ ꓔꓯ ꓢꓷꓸ ꓡꓰ ꓓꓴ ꓥ ꓟ ꓡꓰ ꓐꓰ ꓕꓯ ꓡꓰ꓾ ꓣꓳꓽ ꓠꓬ ꓟꓲ ꓠꓯ ꓞꓳ ꓤ ꓥ ꓟ ꓡꓰ ꓐꓰ ꓕꓯ ꓡꓰ꓾ ꓠꓱꓸ ꓦꓱꓽ ꓧꓶꓽ ꓡꓰ ꓑꓵꓹ ꓦ ꓟ ꓥ ꓟ ꓪꓴꓸ ꓠꓬꓲ ꓠꓲ ꓬꓲ ꓟꓶꓽ ꓗꓪ ꓠꓱꓸ ꓦꓱꓽ ꓗꓷ ꓡꓰ ꓓꓴ ꓥꓳ ꓐꓯˍ ꓟ ꓔꓯ ꓢꓷꓸ ꓡꓰ ꓓꓴ ꓥ ꓐꓷ꓿ ꓑ ꓙꓽ ꓪ ꓠꓸ ꓟ ꓢꓲꓽ ꓫꓬ ꓕꓶꓽ ꓝꓲꓸ ꓔꓯ ꓛꓳꓽ ꓠꓬꓲ ꓠꓬ ꓢꓲꓽ ꓫꓬ ꓕꓶꓽ ꓬꓲ ꓪꓴꓸ ꓕꓲ ꓕꓱ ꓣꓳ ꓶ ꓠꓬꓲꓽ ꓕꓱ 12 ꓞꓲ ꓗꓪ ꓐꓰ 18 ꓞꓲ ꓗꓪ ꓣꓳꓽ ꓑ ꓙꓽ ꓪ ꓓꓴ ꓥꓳ꓿ ꓖꓳ ꓕꓲ ꓘꓴꓸ ꓗꓪ ꓮ ꓡꓲ ꓐꓯˍ ꓥ ꓐꓯ ꓠꓬ ꓕꓲ ꓠꓲꓹ ꓟ ꓡꓱꓸꓼ ꓪꓴ-ꓢ ꓠꓯꓸꓼ ꓗꓪ ꓡꓽ ꓡꓯ꓿ ꓜꓻ ꓚꓲꓸ ꓚꓲꓸ ꓡꓯ ꓠꓲꓸ ꓟ ꓟꓽ ꓢ ꓟ ꓠꓲꓸ ꓟ ꓠꓹ ꓟ ꓔꓯ ꓢꓷꓸ ꓡꓰ ꓝꓲˍ ꓟ ꓟꓳꓸ ꓖꓶ ꓡꓯ ꓐꓰ ꓕꓱ ꓡꓱ ꓐꓯˍ ꓟ ꓔꓯ ꓣꓳ ꓡꓳꓸ ꓟꓳꓻ ꓪ ꓓꓻ ꓡꓳ꓿ ꓠꓴ ꓪꓽ ꓐꓽ ꓢ ꓐꓯ ꓞꓶꓽ ꓔꓯ ꓚꓲꓹ ꓧꓽ ꓠꓹ ꓟ ꓐꓱ ꓶ ꓟꓽ ꓥ꓿ ꓠꓴ ꓪꓽ ꓠꓲꓹ ꓟ ꓔꓯ ꓚꓲꓹ ꓧꓽ ꓠꓹ ꓟ ꓥ ꓡꓳ ꓐꓰ ꓕꓱ ꓡꓱ ꓐꓯˍ ꓟ ꓡꓳꓸ ꓟꓳꓻ ꓪ ꓓꓻ ꓡꓳ꓿ ꓖꓳ ꓟ ꓡꓰ ꓐꓰ ꓕꓲ ꓡꓰ ꓶꓼ ꓓꓳ ꓫꓱꓹ ꓓꓳ ꓟ-ꓕꓲ ꓕꓶ 6 ꓕꓱ 1 ꓝꓲꓸ ꓗꓪ ꓐꓰ 6 ꓝꓲꓸ꓾ 16 ꓝꓲꓸ ꓗꓪ ꓐꓰ 18 ꓝꓲꓸ ꓗꓪ ꓣꓳ ꓛꓳꓽ ꓠꓬꓲ ꓠꓬ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ꓾ ꓪꓽ ꓘꓴˍ ꓕꓯ ꓬꓲ-ꓢꓷ-ꓡꓰ ꓡ ꓞꓳ ꓐꓴˍ ꓡꓰ ꓐꓰ ꓢꓳ ꓟꓲꓽ ꓙꓬ ꓗꓪ ꓪꓽ ꓕꓽ ꓘꓴ꓿ ꓢꓲ ꓡꓲ ꓟ ꓗꓪ ꓮꓽ ꓟ ꓥ ꓟꓲ ꓟꓽ ꓟꓳꓻˍ ꓟ ꓗꓪ ꓙꓲ ꓢꓲ ꓕꓲ ꓣꓳ ꓔꓴˍ ꓡꓰ ꓪꓽ ꓘꓴ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓜ ꓚꓲꓸ ꓚꓲꓸ ꓔ ꓠꓬ ꓢꓳ ꓟꓳꓻ ꓠ ꓜ ꓚꓲꓸ ꓚꓲꓸ ꓟ ꓓꓯꓽ ꓢꓲ ꓢꓳ ꓟꓽ ꓢꓷꓸ ꓡꓰ ꓠ ꓜ ꓚꓲꓸ ꓚꓲꓸ ꓐꓰ ꓕꓱ ꓡꓱ ꓐꓯˍ ꓡꓳ꓿ ꓕꓱ ꓟ ꓠꓬ ꓮꓸ ꓫꓵ ꓔꓯ ꓐꓯ ꓠꓲꓹ ꓫꓵˍ ꓥ ꓐꓯˍ ꓠꓬ꓾ ꓠꓬꓲꓸ ꓠꓬꓲ ꓣꓳ ꓠꓲꓹ ꓟ ꓒꓳꓹ ꓡꓬꓼ ꓟ ꓔꓯ ꓢꓷꓸ ꓡꓰ ꓠꓹ ꓟ ꓐꓰ ꓣꓳ ꓜ ꓚꓲꓸ ꓚꓲꓸ ꓔ ꓟ ꓥ ꓡꓳ꓿ ꓕꓱ ꓡꓰ ꓥꓶꓽ ꓛꓲ ꓗꓪ ꓘꓴꓽ ꓦ ꓡꓰ ꓥꓶꓽ ꓛꓲ ꓗꓪ ꓕꓱ ꓡꓰ ꓟꓲ ꓖꓶˍ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓡꓰ ꓣꓳ ꓔꓯ ꓟꓸ ꓖꓶ ꓡ ꓟ ꓓ-ꓪꓴ ꓣꓳ ꓶ ꓕꓳ ꓗꓪ ꓟꓸ ꓖꓶ ꓡ ꓟ ꓠꓬ꓾ ꓟꓽ ꓓ ꓬꓸ ꓚꓬꓴˍ ꓟ ꓠꓬ ꓠꓲꓹ ꓟ ꓥ ꓪ꓿ ꓠꓴ ꓮ ꓟꓬ ꓗꓪ ꓛꓲ ꓜ ꓚꓲꓸ ꓚꓲꓸ ꓥ ꓟꓲ꓾ ꓮ ꓟꓬ ꓗꓪ ꓛꓲ ꓪꓽ ꓘꓴ ꓥ ꓟꓲ꓾ ꓠꓲꓹ ꓟ ꓒꓳꓹ ꓡꓰˍ ꓟ ꓟꓽ ꓙꓳ ꓠꓬ ꓬꓲ ꓖꓳꓽ ꓥ ꓡꓳ꓿ ꓠꓲꓹ ꓟ ꓒꓳꓹ ꓡꓰ ꓠꓹ ꓟ ꓣꓳ ꓚꓬꓴˍ ꓡꓳ꓿ ꓕꓲ ꓠꓲꓹ ꓟ ꓡꓱꓸꓼ ꓕꓲ ꓶꓻ ꓟꓬ ꓡꓱꓸꓼ ꓪꓴ-ꓢ ꓠꓯꓸꓼ ꓗꓪ ꓡ ꓠꓹ ꓟ ꓣꓳ ꓚꓬꓴˍ ꓡꓳ꓿ ꓠꓲꓹ ꓟ ꓒꓳꓹ ꓡꓰˍ ꓐꓯˍ ꓟ ꓠꓬ ꓮꓸ ꓫꓵ ꓔꓯ ꓐꓯˍ ꓥ꓿ ꓖꓳ ꓟ ꓠꓬ ꓣꓳ ꓫꓱꓹ ꓔꓯ ꓒꓳꓹ ꓠꓹ ꓟ ꓐꓱ ꓶ ꓐꓯˍ ꓡꓳ꓿ ꓟꓽ ꓙꓲˍ ꓟ ꓟꓬꓱꓽ ꓮꓽ ꓙꓵ ꓔꓯ ꓡꓳ ꓗꓷ ꓢꓲ ꓙꓲˍ ꓟ ꓟꓬꓱꓽ ꓠꓯꓸꓼ ꓗꓪ ꓢꓯꓼ ꓕꓵꓼ ꓠ ꓗꓹ ꓡꓳ꓿ ꓔꓯ ꓥꓳꓽ ꓐꓯ ꓠꓬ ꓠꓴ ꓙꓲ ꓒꓶꓽ ꓕꓳˍ ꓠꓬ ꓙꓲ ꓒꓶꓽ ꓕꓽ ꓓꓳ꓿ ꓟꓽ ꓓꓳ ꓟꓽ ꓓ ꓗꓷ ꓡꓰˍ ꓠꓬ ꓔꓯ ꓢꓯꓸ ꓓꓳ ꓕꓱ ꓡꓱ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓮ ꓤ ꓮ ꓤ ꓚꓵ ꓢꓷ ꓬꓲ ꓟꓶꓽ ꓗꓪ ꓟꓶꓽ ꓡꓰ ꓠꓹ ꓟ ꓢꓯꓼ ꓕꓵꓼ ꓐꓯˍ ꓟ ꓬꓲ ꓟꓸ ꓟꓲꓽ ꓥ ꓡꓳ꓿ ꓖꓳ ꓟ ꓡꓰ ꓐꓰ ꓕꓲ ꓡꓰ ꓠꓱꓸ ꓐꓯꓼ ꓚꓱꓹ ꓗꓪ ꓥ ꓟꓲ ꓕꓱ ꓡꓱ ꓥ ꓪ꓿ ꓖꓳ ꓟ ꓠꓬ ꓠꓬꓲꓸ ꓠꓬꓲ ꓣꓳꓽ ꓜꓽ ꓪꓳꓻ ꓡꓳꓸ ꓪꓳꓻ ꓚꓱꓹ ꓔꓯ ꓐꓯˍ ꓟ ꓥ ꓪ꓿ ꓖꓳ ꓟ ꓡꓰ ꓟꓽ ꓞꓲ ꓠꓲꓹ ꓟ ꓘꓶꓽ ꓘꓹ ꓔ ꓟ ꓠꓲꓹ ꓟ ꓟꓬꓱ ꓓꓳꓽ ꓧꓪˍ ꓟ ꓘꓴꓽˍ ꓟ ꓠꓯꓸˍ ꓟ ꓕꓱ ꓡꓱ ꓫꓵꓽ ꓕꓲ ꓫꓵꓽ ꓕꓲ ꓫꓵꓽ ꓟꓽ ꓙꓲˍ ꓟ ꓠꓲꓹ ꓟ ꓙꓳˍ ꓟ ꓮꓽ ꓙꓵ ꓔꓯ ꓡꓳ ꓗꓷ ꓢꓲ ꓪꓴ-ꓢ ꓠꓯꓸꓼ ꓗꓪ ꓡꓽ ꓡ ꓠꓹ ꓟ ꓬꓴ ꓠꓬꓲ ꓚꓬꓹ ꓡꓳ꓿ ꓫꓸ ꓕꓱ ꓥ ꓟꓲ ꓘꓶꓽ ꓠꓴꓽ ꓠꓲꓹ ꓠꓴꓽ ꓕꓱ ꓗꓴꓸ ꓠꓹ ꓢꓯꓼ ꓕꓵꓼ ꓠ ꓗꓹ ꓡꓳ꓿ ꓠꓲꓹ ꓟ ꓥ ꓟꓲ ꓢꓲꓽ ꓢꓲꓽ ꓫꓬ ꓫꓬ ꓗꓷ ꓡꓰ ꓠꓹ ꓢꓯꓼ ꓕꓵꓼ ꓠ ꓗꓹ ꓡꓳ꓿ ꓖꓳ ꓟ ꓠꓬ ꓕꓲ ꓠꓲꓹ ꓟ ꓡꓱꓸꓼ ꓪꓴ-ꓢ ꓠꓯꓸꓼ ꓗꓪ ꓡꓽ ꓡ ꓟ ꓚꓱꓹ꓾ ꓪꓴ-ꓢ ꓠꓬ ꓢꓳ ꓟꓲꓽ ꓙꓽ ꓗꓪ ꓤ ꓚꓲꓸ ꓚꓲꓸ ꓔ ꓟ ꓣꓳꓽ ꓐꓵ ꓞꓶꓽ ꓔꓯ ꓧꓽ ꓗꓷ ꓢꓲ ꓠꓲꓹ ꓟ ꓒꓳꓹ ꓡꓰ ꓟ ꓟꓸ ꓔ ꓟ ꓓꓯꓽ ꓢꓲ ꓕꓲ ꓠꓲꓹ ꓟ ꓡꓱꓸꓼ ꓒꓳꓹ ꓡꓰ ꓟ ꓔꓯ ꓢꓲ ꓪꓴ-ꓢ ꓠꓬ ꓠꓲꓹ ꓫꓵˍ ꓟ ꓥ ꓡꓳ꓿ ꓖꓳ ꓡꓱ ꓒꓬꓱꓼ ꓡ ꓠꓹ ꓢꓯꓼ ꓕꓵꓼ ꓔꓬ ꓓꓴ ꓬꓰ ꓡꓯ꓿ ꓖꓳ ꓡꓱ ꓬꓰ ꓠꓬ ꓚꓵ ꓚꓵ ꓠꓲꓹ ꓟ ꓒꓳꓹ ꓡꓰ ꓟ ꓪꓴꓸ ꓠꓬꓲ ꓠꓲ ꓪꓴ-ꓢ ꓣꓱꓽ ꓛꓰ ꓠꓬ ꓚꓵ ꓚꓵ ꓑꓯꓹ ꓟꓶ ꓡ ꓓꓴ ꓥꓳ꓿